ꓕꓲ ꓗꓪ ꓓꓴ ꓔꓲꓸ ꓡꓰ ꓗꓪ ꓬꓲ ꓠꓵ ꓠꓲꓹ ꓡꓰ ꓥꓪ ꓔꓯ ꓚꓬꓴ ꓗꓷꓳ ꓐꓯˍ ꓟ ꓠꓽ ꓡꓽ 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 ꓖꓪ ꓡꓽ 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 ꓖꓪ ꓔ ꓟ ꓮꓸ ꓫꓵ ꓪꓴꓸ ꓠꓬꓲ ꓕꓱ ꓡꓱ ꓬꓰ ꓦ ꓟꓲ ꓟꓴꓽ ꓖꓪ ꓫꓬꓹ ꓢꓴ ꓕꓲ ꓜꓴꓻ ꓟ ꓓꓵꓽ ꓙꓽˍ ꓕꓽ ꓕꓱ ꓟ ꓠꓬ ꓐꓯ ꓘꓶꓽ ꓬꓲ ꓠꓲꓹ ꓟ ꓥ ꓟ ꓑꓶꓸ ꓓꓴ ꓕꓱ ꓡꓱ ꓟꓽ ꓓ ꓟꓽ ꓢ ꓟꓽ ꓟꓲ ꓠ ꓕꓱ ꓡꓱ ꓬꓲ ꓫꓬꓹ ꓟ ꓠꓬꓲꓸ ꓟꓲ ꓣꓳ ꓪꓴ-ꓢ ꓤ ꓠꓱ ꓒꓬꓱꓼ ꓡ ꓟ ꓥ ꓟꓲ ꓬꓰ-ꓢꓴ ꓪꓴ-ꓢ ꓬꓲ ꓠꓲ ꓠꓵ ꓠꓲꓹ ꓗꓪ ꓐꓰ ꓣꓳ ꓔꓯ ꓪꓴ-ꓢ ꓤ ꓠꓱ ꓒꓬꓱꓼ ꓡ ꓝꓲ ꓮꓽ ꓠꓱ ꓕꓯ ꓠꓬ ꓪꓴ-ꓢ ꓡꓰ ꓚꓰꓼ ꓔ ꓥ ꓟꓲ ꓟꓸ ꓟꓽ ꓠ ꓪꓴꓸ ꓟꓽ ꓠ ꓕꓱ ꓡꓱ ꓔ ꓟ ꓑꓶꓸ ꓓꓴ ꓮ ꓡꓲ ꓬꓰ ꓟꓽ ꓠ ꓕꓯ ꓬꓲ ꓠꓵ ꓠꓲꓹ ꓓꓽ ꓟ ꓟꓳꓸ ꓖꓶ ꓡ ꓢꓲ ꓬꓲ ꓤ ꓔꓲ ꓬꓰ-ꓢꓴ ꓙꓲ-ꓢꓴ ꓠꓬ ꓣꓳ ꓐꓱ ꓶ ꓡꓯꓼ ꓐꓳ ꓔꓶꓸ ꓓꓴ ꓗꓪ ꓢꓯꓼ ꓟꓬ ꓬꓲ ꓛꓲ ꓢꓯꓼ ꓟꓬ ꓞꓷꓹ ꓩꓴ ꓡ ꓓꓴ ꓟ ꓥꓳ꓿ ꓪꓴ-ꓢ ꓠꓬ ꓫꓵꓻ ꓟꓽ ꓠ ꓖꓳ ꓡꓱ ꓥ ꓟꓲ ꓤ ꓟꓶ ꓡꓯꓸ ꓚꓵ ꓟ ꓟ ꓡꓲ ꓗꓳ ꓓꓱ ꓗꓪ ꓫꓵꓻ ꓠꓹ ꓟ ꓗꓳ ꓓꓱ ꓠꓻ ꓗꓴꓸ ꓟ ꓗꓳ ꓓꓱ ꓕꓱ ꓡꓱ ꓖꓪꓽ ꓡ ꓢꓲ ꓠꓲ ꓣꓳ ꓐꓱ ꓶ ꓖꓳ ꓡ ꓖꓳ ꓕꓽ ꓗꓪ ꓫꓵꓻ ꓗꓷ ꓓꓴ ꓟ ꓥ ꓪ꓿ ꓕꓱ ꓟ ꓠꓬ ꓬꓲ ꓠꓵ ꓠꓲꓹ ꓓꓽ ꓟ ꓡꓰ ꓣꓳ ꓔꓯ ꓚꓬꓴ ꓗꓷ ꓮ ꓕꓽ ꓡꓰ ꓬꓰ ꓓꓴ ꓥ꓿ ꓠꓴ ꓪꓽ ꓥꓪ ꓔꓯ ꓠꓲꓹ ꓠꓵ ꓠꓬ ꓥꓪ ꓕꓵꓼ ꓪ ꓔꓯ ꓠꓴ ꓪꓽ ꓒꓵꓽ ꓛꓳˍ ꓥꓳ ꓐꓰ ꓬꓳ-ꓦ 14 ꓕꓱ 15 ꓝꓲꓸ ꓗꓪ ꓬꓰ-ꓢꓴ ꓡꓰ ꓕꓱ ꓡꓱ ꓐꓯˍ꓿ ꓥ ꓡꓰ ꓠꓴ ꓔꓯ ꓠꓲꓹ ꓠꓵ ꓗꓷꓳ꓾ ꓠꓲꓹ ꓠꓵ ꓢꓲ ꓢꓯꓼ ꓟꓬ ꓖꓶ ꓗꓷꓳ꓿ ꓳꓸ ꓕꓽ ꓠꓴ ꓪꓽ ꓡꓰ ꓥꓪ ꓠꓴ ꓪꓽ ꓡꓰ ꓮ ꓡꓲ ꓐꓯ ꓐꓯ ꓥ ꓓꓰꓽ ꓠꓴ ꓔꓯ ꓠꓲꓹ ꓠꓵ ꓡꓯ ꓐꓯ ꓥ꓿ ꓠꓴ ꓪꓽ ꓡꓰ ꓮ ꓡꓲ ꓓꓵꓽ ꓙꓽ ꓐꓯˍ ꓟ ꓔꓯ ꓟꓳꓸ ꓬꓰ-ꓢꓴ ꓡꓰ ꓠꓴ ꓪꓽ ꓥꓪ ꓔꓯ ꓚꓵ ꓚꓵ ꓠꓲꓹ ꓠꓵ ꓠꓬ ꓥꓪ ꓐꓯˍ ꓟ ꓡꓰ ꓐꓰ ꓠꓴ ꓪꓽ ꓬꓰˍ ꓥꓳ ꓐꓯˍ ꓟ ꓬꓲ ꓟꓸ ꓟꓲꓽ ꓟ ꓕꓱ ꓡꓱ ꓐꓳ ꓔ ꓐꓷ꓿ ꓬꓲ ꓤ ꓠꓬꓲ ꓤ ꓐꓴ ꓖꓳ ꓡꓱ ꓥ ꓟ ꓑꓶꓸ ꓓꓴ ꓬꓰ-ꓢꓴ ꓕꓵꓼ ꓪ ꓓꓽ ꓟ ꓔꓯ ꓟꓳꓸ ꓡꓳꓸ ꓠꓬ ꓕꓯ ꓕꓵꓼ ꓪ ꓬꓲ ꓫꓵꓽ ꓕꓲ ꓟ ꓖꓶˍ ꓥꓳ ꓐꓰ ꓣꓳ ꓔꓯ ꓕꓱ ꓡꓱ ꓐꓯ ꓖꓶ ꓡ ꓟ ꓔꓯ ꓟꓳꓸ ꓡꓳꓸ ꓠꓬ ꓬꓳ-ꓦ 13 ꓕꓱ ꓠꓯꓸꓼ ꓗꓪ 34 ꓝꓲꓸ ꓗꓪ ꓠꓴ ꓪꓽ ꓕꓲ ꓣꓳ ꓡꓰ ꓕꓲ ꓣꓳ ꓕꓲ ꓣꓳ ꓛꓳꓽ ꓕꓲ ꓣꓳ ꓠꓲꓹ ꓠꓵ ꓡꓯꓽ ꓘꓳ ꓠꓹ ꓟ ꓕꓵꓼ ꓪ ꓬꓲ ꓫꓵꓽ ꓕꓲ ꓟ ꓠꓴ ꓪꓽ ꓔꓯ ꓖꓶˍ ꓥꓳ꓿ ꓠꓴ ꓪꓽ ꓔꓯ ꓥꓪ ꓠꓲꓹ ꓠꓵˍ ꓟ ꓡꓰ ꓐꓰ ꓠꓴ ꓪꓽ ꓟꓲ ꓠꓲꓹ ꓠꓵ ꓡꓯꓽ ꓘꓳ꓿ ꓕꓱ ꓟ ꓔꓯ ꓟꓳꓸ ꓮꓽ ꓘꓶꓹ ꓐꓯ ꓟꓽ ꓛꓲ ꓪ꓿ ꓟꓸ ꓒ ꓠꓲ ꓮꓽ ꓢꓳ ꓪ ꓐꓯ ꓗꓷ ꓪ꓿ ꓠꓽ ꓘꓵꓼ ꓗꓪ ꓛꓲ ꓠꓽ ꓘꓵꓼ ꓗꓪ ꓛꓲ ꓠꓸ ꓑꓳ ꓗꓪ ꓛꓲ ꓮꓸ ꓫꓵ ꓮꓸ ꓫꓵ ꓓꓰ ꓗꓪ ꓢꓰꓽ ꓡꓲ ꓟꓶ ꓢꓰꓽ ꓡꓲ ꓗ ꓡ ꓗꓪ ꓛꓲ ꓟ ꓣꓳ ꓠꓽ ꓥ ꓖ ꓕꓽ ꓖꓶ ꓪꓴꓸ ꓡꓰ ꓗꓪ ꓛꓲ ꓟꓽ ꓟꓲ ꓠꓬ ꓓꓵꓽ ꓙꓽ ꓟꓽ ꓝꓳ꓿ ꓪꓴ-ꓢ ꓠꓲ ꓣꓳ ꓔꓯ ꓖꓶ ꓔ ꓟ ꓠꓯ ꓚꓵ ꓔ ꓟ ꓗꓪ ꓚꓰꓼ ꓔ ꓟ ꓐꓯˍ ꓟ ꓬꓲ ꓠꓲ ꓕꓱ ꓡꓱ ꓕꓳ ꓔꓯ ꓙꓲ ꓙꓲ ꓮ ꓕꓽ ꓖꓶ ꓚꓳꓸ ꓟꓽ ꓠꓬꓲ ꓫꓵꓽ ꓗꓪ ꓪꓴꓸ ꓡꓰ ꓚꓳꓸ ꓚꓳꓸ ꓠꓲ ꓪꓴꓸ ꓡꓰ ꓠ ꓠꓹ ꓟꓶ ꓡꓰ ꓥ꓿ ꓪꓴꓸ ꓟ ꓪꓴ-ꓢ ꓡꓰ ꓣꓳ ꓐꓱ ꓶ ꓬꓲ ꓠꓵ ꓠꓲꓹ ꓓꓽ ꓟ ꓡꓰ ꓣꓳ ꓔꓯ ꓕꓱ ꓡꓱ ꓬꓲ ꓡ ꓕꓽ ꓕꓲ ꓗꓪ ꓐꓯ ꓠꓲꓹ ꓫꓸ ꓟ ꓠꓬ ꓠꓴ ꓪꓽ ꓔꓯ ꓥꓪ ꓖꓶ ꓠꓲꓹ ꓠꓵ ꓢꓲ ꓢꓯꓼ ꓟꓬ ꓖꓶ ꓔ꓿ ꓪꓴꓸ ꓠꓬꓲ ꓥ ꓟ ꓐꓰ ꓕꓲ ꓡꓰ ꓠꓴ ꓪꓽ ꓟꓲ ꓕꓲ ꓣꓳ ꓛꓳ ꓕꓲ ꓣꓳ ꓠꓲꓹ ꓠꓵ ꓡꓯꓽ ꓘꓳ ꓐꓰ ꓣꓳ ꓔꓯ ꓕꓱ ꓡꓱ ꓐꓯˍ꓿ ꓪꓴꓸ ꓟ ꓠꓬ ꓬꓲ ꓕꓵꓼ ꓪꓽ ꓥꓳ꓿ ꓥꓪ ꓔꓯ ꓠꓲꓹ ꓠꓵ ꓠꓬ ꓥꓪ ꓖꓶ ꓠꓴ ꓔꓯ ꓠꓲꓹ ꓠꓵ ꓢꓲ ꓪꓴ-ꓢ ꓤ ꓠꓱ ꓒꓬꓱꓼ ꓡ ꓝꓲ꓿ ꓪꓴꓸ ꓕꓯ ꓠꓴ ꓖꓶ ꓥꓪ ꓔꓯ ꓠꓲꓹ ꓠꓵ ꓥꓳ ꓐꓯ ꓠꓴ ꓪꓽ ꓖꓶ ꓠꓲ ꓥ ꓡꓰ ꓬꓰ ꓠꓯ ꓖꓳ ꓡꓱ ꓬꓰ ꓦ ꓐꓯˍ ꓟ ꓬꓲ ꓟꓸ ꓟꓲ ꓟ ꓕꓱ ꓡꓱ ꓐꓯ ꓡ ꓪ ꓫꓬꓼ ꓐꓯ꓿ ꓪꓴꓸ ꓠꓬꓲ ꓠꓬꓲꓸ ꓟꓲ ꓣꓳ ꓔꓯ ꓗꓪ ꓜꓲꓼ ꓦꓲ ꓕꓱ ꓟ ꓠꓯꓸꓼ ꓗꓪ ꓔꓬ ꓢꓴ ꓠꓬ ꓚꓵ ꓚꓵ ꓪꓴ-ꓢ ꓔꓯ ꓠꓲꓹ ꓠꓵ ꓢꓴ ꓥꓳ꓿ ꓠꓲꓹ ꓠꓵ ꓢꓴ ꓥ ꓟꓲ ꓡ ꓞꓳ ꓡꓵ ꓟ ꓕꓲ ꓧꓪꓹ ꓕꓲ ꓧꓪꓹ ꓢꓯꓸ ꓡ ꓢ ꓠꓲꓹ ꓢꓲꓼ ꓓꓴ ꓗꓽ ꓘꓶꓸ ꓙꓳ ꓡ ꓗꓴꓸ꓿ ꓮ ꓡꓲ ꓔ ꓥꓳ ꓡꓰ ꓥ ꓞꓳ ꓤ ꓟꓴꓽ ꓗꓪ ꓞꓳ ꓤ ꓠꓽ ꓥ ꓠꓽ ꓥ ꓪꓴꓸ ꓖꓶ ꓟꓴꓽ ꓗꓪ ꓟꓽ ꓛꓲ ꓐꓽ ꓡ ꓟꓵ ꓢꓲ ꓟꓽ ꓑꓶꓸ ꓡꓰ ꓬꓰ-ꓢꓴ ꓒꓬꓱꓽ ꓟꓽ ꓶꓻ ꓡꓰ ꓬꓰ-ꓢꓴˍ ꓐꓰ ꓚꓱꓺ ꓡꓯꓽ ꓘꓳˍ ꓕꓲ ꓠꓬꓲ ꓟ ꓠꓬ ꓪꓴꓽ ꓓꓰ ꓡꓰˍ ꓟ ꓥꓳ꓿ ꓮ ꓟꓶ ꓟꓲ ꓠꓯ ꓕꓱ ꓟ ꓠꓯꓸꓼ ꓗꓪ ꓠꓬ ꓡꓯꓼ ꓫꓵ ꓟꓲꓽ ꓙꓬ ꓙꓰ ꓔꓬ ꓟ ꓥ ꓢꓲ ꓠꓲ ꓬꓰ-ꓢꓴ ꓬꓲ ꓶꓻ ꓒꓬꓱꓽ ꓶꓻ ꓔꓬ ꓟ ꓦꓬꓼ ꓠꓬꓲ ꓥ꓿ ꓪꓴꓸ ꓔ ꓪꓴꓸ ꓑꓶꓸ ꓓꓴ ꓕꓲ ꓧꓪꓹ ꓕꓲ ꓧꓪꓹ ꓡ ꓞꓳ ꓡꓱ ꓢꓲ ꓟꓶ ꓓꓴꓽ ꓗꓪ ꓚꓳ ꓬꓲ ꓡꓯꓼ ꓐꓵ ꓐꓵ ꓡ ꓬꓲ ꓡꓯꓼ ꓗꓸ ꓠꓬꓳꓽ ꓡ ꓕꓽ ꓠꓲꓹ ꓞ ꓠꓲꓽ ꓞ ꓧꓹ ꓩꓴ ꓠꓹ ꓟ ꓠꓬ ꓮꓽ ꓘꓶꓸ ꓣꓳ ꓚꓬ ꓥ꓿ ꓬꓰ-ꓢꓴ ꓠꓬ ꓣꓳ ꓔꓯ ꓠꓲꓹ ꓠꓵ ꓢꓯꓼ ꓟꓬ ꓖꓶˍ ꓬꓲ ꓔꓯ ꓝꓱꓹ ꓖꓶ ꓠꓹ ꓟ ꓬꓲ ꓡꓰ ꓣꓳ ꓔꓯ ꓠꓲꓹ ꓠꓵ ꓕꓽ ꓬꓲ ꓫꓱꓽ ꓟ ꓣꓳ ꓬꓰ ꓠꓹ ꓟ ꓣꓳ ꓥ ꓟꓲ ꓕꓲ ꓣꓳ ꓛꓳ ꓕꓲ ꓣꓳ ꓟ ꓠꓽ ꓠꓲ ꓪꓴꓸ ꓡꓰ ꓔꓲ ꓠꓲ ꓠꓲꓽ ꓟ ꓠꓯꓸꓼ ꓗꓪ ꓠꓵꓻ ꓠꓲꓹ ꓗꓪ ꓐꓰ ꓖꓼ ꓖꓶ ꓡꓯꓽ ꓘꓳ ꓠꓹ ꓟ ꓠꓵꓻ ꓠꓲꓹ ꓗꓪ ꓐꓰ ꓠꓲꓹ ꓘꓳꓼ ꓟꓬ ꓘꓳ ꓡꓯꓽ ꓘꓳ ꓠꓹ ꓟ ꓪꓴꓸ ꓟ ꓠꓬ ꓬꓲ ꓕꓵꓼ ꓪ ꓥꓳ꓿ ꓮ ꓕꓯ ꓬꓲ ꓕꓵꓼ ꓪ ꓔꓯ ꓛꓳꓹ ꓕꓯ ꓠꓽ ꓠꓲ ꓪꓴꓸ ꓡꓰ ꓥꓳ ꓐꓯ ꓠꓴ ꓪꓽ ꓔꓯ ꓥꓪ ꓠꓲꓹ ꓠꓵ ꓟ ꓡꓰ ꓐꓰ ꓠꓴ ꓪꓽ ꓟꓲ ꓖꓳ ꓡꓱ ꓠꓲꓹ ꓠꓵ ꓡꓯꓽ ꓘꓳ ꓕꓯ ꓕꓲ ꓗꓪ ꓟꓽ ꓟꓲ ꓡꓰ ꓠꓹ ꓟ ꓘꓶꓻ ꓫꓵꓼ ꓚꓲꓸ ꓟꓶ ꓓꓴ ꓐꓯˍ ꓟ ꓕꓱ ꓟ ꓠꓴ ꓪꓽ ꓪꓴꓸ ꓡꓰ ꓔꓲ ꓬꓰˍ ꓥꓳ꓿ ꓥꓪ ꓕꓵꓼ ꓪ ꓔꓯ ꓠꓴ ꓪꓽ ꓒꓵꓽ ꓛꓳˍ ꓥꓳ ꓐꓯ ꓠꓬ ꓘꓶꓻ ꓫꓵꓼ ꓕꓱ ꓟ ꓔꓯˍ ꓟꓲ ꓠꓴ ꓪꓽ ꓒꓵꓽ ꓛꓳ ꓢꓲ ꓥꓪ ꓮ ꓡꓲ ꓐꓰ ꓠꓴ ꓪꓽ ꓐꓱ ꓶ ꓫꓸ ꓙꓵ ꓜꓲꓽ ꓗꓷ ꓟ ꓐꓰ ꓮ ꓡꓲ ꓐꓰ ꓠꓴ ꓪꓽ ꓔꓯ ꓮ ꓠꓬ ꓠꓲꓹ ꓠꓵ ꓗꓷ ꓟ ꓠꓴ ꓑꓶꓸ ꓓꓴ ꓮ ꓟꓬ ꓛꓲ ꓶꓻ ꓡꓰ ꓟꓯꓻ ꓗꓷ ꓟ ꓔꓯ ꓙꓲ ꓙꓲ ꓚꓲꓸ ꓦ꓿ ꓪꓴꓸ ꓢꓲ ꓠꓲ ꓑ ꓑ ꓠꓬ ꓥꓪ ꓖꓳ ꓓꓱ ꓐꓱ ꓶ ꓥꓪ ꓢꓯꓼ ꓟꓬ ꓬꓲ ꓛꓲ ꓬꓰ-ꓢꓴ ꓠꓬ ꓠꓻ ꓜꓲꓽ ꓗꓷꓳ꓾ ꓫꓸ ꓙꓵ ꓗꓷꓳ꓾ ꓢꓯꓼ ꓟꓬ ꓞꓷꓹ ꓗꓷꓳ꓾ ꓡꓴ ꓗꓶꓸ ꓠꓬ ꓫꓵꓽ ꓧꓳꓹ ꓗꓷꓳ꓿ ꓕꓱ ꓟ ꓠꓬ ꓥꓪ ꓑꓶꓸ ꓓꓴ ꓥꓳ꓾ ꓥꓪ ꓪꓴꓸ ꓠꓬꓲ ꓥꓳ꓿ ꓫꓸ ꓟꓴ ꓪ꓾ ꓫꓸ ꓟꓴ ꓐꓯ ꓕꓽ ꓠꓽ ꓠꓲ ꓬꓲ ꓔꓯ ꓠ ꓠꓹ ꓠꓽ ꓟ ꓬꓲ ꓚꓱꓽ ꓟ ꓪꓴꓸ ꓡꓰ ꓫꓸ ꓟꓴ ꓠꓲꓹ ꓑꓶꓸ ꓓꓴ ꓬꓲ ꓔꓯ ꓠ ꓠꓹ꓾ ꓬꓲ ꓔꓯ ꓙꓳ ꓒꓵꓽ꓾ ꓬꓲ ꓕꓳ ꓪ ꓔꓯ ꓣꓳ ꓒꓵꓽ ꓛꓳ ꓪꓴꓸ ꓟ ꓠꓽ ꓠꓲ ꓬꓲꓻ ꓜꓳꓽ ꓡꓰˍ ꓟ ꓐꓯ ꓘꓶꓽ ꓕꓲ ꓟ ꓥ꓿ ꓮ ꓕꓯ ꓘꓶꓽ ꓫꓵꓽ ꓕꓱ ꓟ ꓔꓯ ꓬꓲ ꓜꓲ ꓐꓰ ꓓꓵꓽ ꓙꓽ ꓢꓲ ꓫꓸ ꓟꓴˍ ꓟ ꓳꓸ ꓟ ꓕꓲ ꓩꓴ꓿ ꓮ ꓕꓯ ꓢ ꓖꓪ ꓥꓪ ꓬꓲ ꓙꓵꓹ ꓛꓲ ꓡ ꓕꓯ ꓥꓪ ꓠꓴ ꓪꓽ ꓔꓯ ꓡ ꓢꓲ ꓥꓪ ꓮ ꓡꓲ ꓗꓪ ꓔꓬ ꓠꓬꓲ ꓠꓴ ꓪꓽ ꓔꓯˍ ꓟꓲ ꓖꓳ ꓗꓪ ꓔꓬ ꓢꓲ ꓥꓳ ꓐꓯˍ ꓟ ꓐꓯ ꓘꓶꓽ ꓕꓱ ꓟ ꓔꓯ ꓗꓳꓸ ꓗꓷˍ ꓟ ꓔꓯ ꓒꓬꓱꓼ ꓗꓷˍ ꓟ ꓐꓰ ꓟꓲꓽ ꓕꓯꓽ ꓢꓲ ꓗꓪ ꓡ ꓠꓹ ꓟ ꓐꓯ ꓘꓶꓽ ꓕꓱ ꓟ ꓔꓯ ꓓꓵꓽ ꓙꓽ ꓢꓲ ꓠꓲ ꓑ ꓑ ꓐꓰ ꓡꓳ ꓗꓶꓸ ꓕꓱ ꓟ ꓣꓳ ꓤ ꓣꓳ ꓓꓳꓹ ꓙꓳ꓿ ꓥꓪ ꓠꓬ ꓥꓪ ꓓꓻ ꓥꓪ ꓔꓬ ꓓꓴ ꓟꓽ ꓥ꓿ ꓥꓪ ꓔꓯ ꓪꓴ-ꓢ꓾ ꓥꓪ ꓔꓯ ꓚꓬꓴ ꓢꓴ꓾ ꓥꓪ ꓢꓯꓼ ꓟꓬ ꓔꓯ ꓚꓬꓴ ꓙ ꓢꓴ ꓪꓴ-ꓢ ꓬꓲ ꓢꓯꓼ ꓟꓬ ꓖꓶ ꓗꓷ ꓠꓬꓲ ꓬꓲ ꓔꓯ ꓫꓸ ꓟꓴ꓾ ꓬꓲ ꓔꓯ ꓠꓲꓹ ꓠꓵ꓾ ꓠꓲꓹ ꓠꓵ ꓕꓯ ꓠꓬ ꓬꓲ ꓕꓵꓼ ꓪ ꓐꓯˍ ꓟ ꓡꓰ ꓐꓰ ꓠꓬꓲꓸ ꓟꓲ ꓣꓳ ꓪꓽ ꓘꓴ ꓬꓲ ꓗꓪ ꓡꓻ ꓟ ꓠꓬ ꓬꓲ ꓕꓵꓼ ꓪ ꓔꓯ ꓛꓳ ꓠꓹ ꓟ ꓟꓸ ꓒ ꓠꓲꓹ ꓫꓵ ꓟꓸ ꓡ ꓥ ꓢꓲ ꓮ ꓡꓲ ꓥ ꓢꓲ ꓐꓯ ꓓꓴ ꓟ ꓔꓯ ꓛꓳ ꓠꓹ ꓟ ꓐꓱ ꓕꓱ ꓡꓱ ꓡꓻ ꓓꓴ ꓟ ꓥꓳ꓿ ꓮ ꓡꓲ ꓠꓬꓲ ꓕꓲ ꓗꓪ ꓢꓲ ꓒꓽ ꓘꓶꓽ ꓫꓵꓽ ꓤ ꓔꓯ ꓥ ꓟꓲ ꓢꓲ ꓒꓽ ꓔꓯ ꓓꓵꓽ ꓙˍ ꓟ ꓗꓪ ꓬꓲ ꓜꓶ ꓜꓶ ꓡꓰ ꓓꓵꓽ ꓙ ꓢꓲ ꓬꓲ ꓔꓯ ꓠꓲꓹ ꓠꓵˍ ꓟ ꓗꓪ ꓐꓰ ꓫꓸ ꓟꓴ ꓠꓲꓹ ꓑꓶꓸ ꓓꓴ ꓣꓳ ꓤ ꓟꓶ ꓡꓰ ꓝꓲ꓿ ꓮ ꓔꓯ ꓪꓴ-ꓢ ꓚꓱꓹ ꓗꓪ ꓟꓽ ꓥ ꓥ ꓬꓲ ꓧꓶꓸ ꓟꓲ ꓤ ꓗꓪ ꓛꓳ ꓔꓬ ꓫꓵꓽ ꓓꓵꓽ ꓙ ꓔꓬ ꓫꓵꓽ ꓥ ꓟꓲ ꓡ ꓞꓳ ꓡꓱ ꓫꓱꓹ ꓔꓲ ꓫꓵꓽ ꓫꓵꓽ ꓮꓽ ꓙꓵ ꓔꓯ ꓥ ꓟꓲ ꓡꓯꓼ ꓫꓵ ꓠꓽ ꓩꓴ ꓠ ꓔ ꓡꓯꓼ ꓫꓵ ꓓꓶ ꓩꓴ ꓮ ꓡꓲ ꓐꓯ ꓠꓬ ꓢꓲꓽ ꓫꓬ ꓔꓳ ꓗꓪ ꓢꓴ ꓟꓸ ꓒ ꓕꓲ ꓘꓶꓽ ꓐꓯˍ ꓟ ꓡꓰ ꓐꓰ ꓔꓲ ꓥꓳ꓿ ꓙꓲꓻ ꓒꓶꓽ ꓓꓳꓹ ꓟꓽ ꓓ ꓟꓽ ꓐꓯˍ꓾ ꓬꓲꓼ ꓟꓽ ꓓ ꓢꓲ ꓐꓯˍ ꓟ ꓬꓲꓼ ꓠ ꓠꓽ ꓓꓳꓽˍ ꓥꓳ ꓐꓯˍ꓿ ꓪꓴꓸ ꓡꓰ ꓥ ꓟꓲ ꓞꓻ ꓢꓯꓼ ꓮꓸ ꓔꓳꓸ ꓟ ꓠꓲ ꓠꓴ ꓢꓲꓽ ꓒꓯꓹ ꓔꓯ ꓙꓳ ꓡꓰˍ ꓟ ꓠꓴ ꓖꓶ ꓢꓷꓸˍ ꓐꓷˍ ꓥꓳ꓿ ꓞꓻ ꓢꓯꓼ ꓙꓲꓻ ꓒꓶꓽ ꓓꓳꓻ ꓢꓴˍ ꓐꓰ ꓟꓽ ꓓꓳꓻ ꓢꓴ ꓠꓬ ꓮ ꓡꓲ ꓖꓶ ꓫꓱꓸ ꓟꓽ ꓠ꓿ ꓪꓴꓸ ꓔꓳꓸ ꓫꓵꓽ ꓕꓲ ꓫꓵꓽ ꓕꓲ ꓫꓵꓽ ꓤ ꓗꓪ ꓟꓶꓽ ꓘꓴꓽ ꓟ ꓕꓲ ꓠ ꓘꓴꓻ ꓩꓴꓽ ꓗꓽ ꓢꓲ ꓠꓲ ꓪꓴꓸ ꓡꓯꓼ ꓠꓽ ꓬꓰ ꓢꓲ ꓮꓸ ꓫꓵ ꓙꓲ ꓮ ꓠꓬꓲ ꓔꓯ ꓟꓽ ꓠ ꓡ ꓬꓲ ꓖ ꓫꓵꓸ ꓟꓽ ꓗ ꓡ ꓬꓲ ꓡꓰ ꓟꓯ ꓠꓴ ꓡꓰ ꓥ ꓪꓴꓸ ꓡꓰ ꓓꓵꓽ ꓙꓽ ꓠꓯ ꓦ ꓦ ꓤ ꓓꓵꓽ ꓙꓽ ꓕꓳ ꓡꓰ ꓟꓲ ꓪꓴꓸ ꓡꓰ ꓟꓲ ꓙꓲ ꓙꓲ ꓚꓴꓸ ꓠꓬꓲ ꓕꓽ ꓪꓴ-ꓢ ꓬꓲ ꓗꓳ ꓓꓱ ꓪꓴ-ꓢ ꓠꓲ ꓚꓰꓼ ꓔ ꓟ ꓔꓴ ꓪ ꓮ ꓡꓲ ꓡꓲ ꓢꓪꓸ ꓖꓴ ꓟꓽ ꓓ ꓟ ꓔꓯ ꓕꓲ ꓫꓵꓽ ꓔꓯ ꓕꓲ ꓫꓵꓽ ꓔꓯ ꓠ ꓡꓰ ꓢꓲ ꓟ ꓜꓽ ꓫꓵꓽ ꓓꓳ ꓫꓵꓽ ꓕꓱ ꓡꓱ ꓫꓵꓽ ꓠꓽ ꓠꓲ ꓣꓳ ꓟꓽ ꓜꓽ ꓠꓹ ꓟ ꓟꓲ ꓮꓽ ꓘꓶꓻ ꓣꓳ ꓚ ꓥ꓿ ꓣꓳ ꓗꓳ ꓓꓱ ꓔꓯ ꓙꓲ ꓡ ꓓꓴ ꓢꓯꓼ ꓙꓳ ꓡ ꓓꓴ ꓪꓴꓽ ꓡ ꓓꓴ ꓠꓬ ꓜꓽ ꓠ ꓔ ꓥꓳ꓿ ꓖꓳ ꓡꓱ ꓥ ꓟꓲ ꓣꓳ ꓗꓳ ꓓꓱ ꓔꓯ ꓮ ꓔꓯ ꓔꓯ ꓘꓶꓻ ꓡꓶꓽ ꓓꓴ ꓬꓲ ꓚꓱꓹ ꓬꓲ ꓟꓲ ꓗꓪ ꓪꓴꓸ ꓞꓱ ꓑꓶꓸ ꓪꓴꓽ ꓔꓳꓸ ꓫꓵꓽ ꓔꓯ ꓠ ꓡꓰ ꓓꓴ ꓔꓳꓸ ꓫꓵꓽ ꓟ ꓠꓲ ꓟꓽ ꓬꓲ ꓪ ꓠꓹ ꓟ ꓪꓴꓸ ꓡꓰ ꓪꓴꓸ ꓡꓰ ꓬꓲꓼ ꓢꓲ ꓠꓲ ꓬꓰ-ꓢꓴ ꓔꓯ ꓠꓲꓹ ꓠꓵ ꓣꓳ ꓗꓳ ꓓꓱ ꓔꓯ ꓟꓬ ꓢꓴ ꓐꓯ ꓟ ꓡꓰ ꓐꓰ ꓫꓸ ꓒꓵꓽ ꓤ ꓫꓸ ꓒꓵꓽ ꓢꓲ ꓕꓱ ꓡꓱ ꓢꓯꓸ ꓔꓬ ꓕꓽ ꓪꓴ-ꓢ ꓟꓲ ꓓꓳꓽ ꓡꓰ ꓓꓳ ꓡ ꓢꓲ ꓒꓽ ꓡꓰ ꓣꓳ ꓔꓯ ꓠꓲꓹ ꓠꓵ ꓡ꓿ ꓮꓸ ꓫꓵ ꓗꓪ ꓥ ꓟꓲ ꓬꓲ ꓕꓳ ꓪꓽ ꓠꓯꓸꓼ ꓗꓪ ꓮꓽ ꓟ ꓡꓰ ꓪꓴ-ꓢ ꓦꓲ ꓔꓯ ꓐꓬ ꓡꓰ ꓝꓸ ꓠꓬ ꓪꓴ-ꓢ ꓡꓰ ꓬꓲ ꓔꓯ ꓟꓲ ꓐꓬ ꓡꓰ ꓝꓸ ꓥꓳ꓿ ꓦꓲ ꓕꓱ ꓟ ꓠꓬ ꓠꓴ ꓪꓽ ꓥ ꓡꓳ ꓐꓰ ꓐꓳ ꓔ ꓟ ꓡꓰ ꓐꓰ ꓠꓬꓲ ꓟꓲ ꓣꓳ ꓥ ꓟꓲ ꓗꓳꓸ ꓐꓳ ꓔ ꓑꓳ ꓪꓴ-ꓢ ꓟꓽ ꓠꓲ ꓒꓴ ꓡꓳ ꓫꓬꓹ ꓫꓬꓹ ꓫꓵꓽ ꓙꓳˍ ꓥ ꓟꓲ ꓡꓯꓼ ꓫꓵ ꓠꓲꓹ ꓟ ꓡꓶꓸ ꓢꓲ ꓠꓲ ꓢꓲ ꓒꓽ ꓘꓶꓽ ꓫꓵꓽ ꓔꓯ ꓫꓸ ꓟꓳ ꓠꓲꓹ ꓑꓶꓸ ꓓꓴ ꓬꓲ ꓔꓯ ꓠꓲꓹ ꓠꓵ ꓟ ꓑꓶꓸ ꓓꓴ ꓣꓴ ꓙꓽ ꓣꓴ ꓓꓴ ꓪ ꓡꓰ ꓝꓲ ꓡꓯ ꓐꓯ ꓓꓴ ꓟ ꓪꓴꓸ ꓕꓯ ꓟꓲ ꓙ ꓢꓴ ꓐꓴ ꓡꓯꓼ ꓫꓵ ꓡ ꓢꓲ ꓕꓲ ꓗꓪ ꓣꓱꓽ ꓙ ꓓꓴ ꓬꓰ ꓡꓯ꓿ ꓕꓲ ꓗꓪ ꓚꓳ ꓪꓽ ꓘꓴ ꓩꓴ ꓡ ꓠꓲ ꓐꓹ ꓐ ꓪꓴ-ꓢ ꓠꓴ ꓤ ꓕꓲ ꓬꓰ-ꓢꓴ ꓐꓶꓸ ꓓꓴ ꓠꓬꓲꓸ ꓟꓲ ꓥꓪ ꓠꓴꓽ ꓶꓽ ꓤ ꓗꓪ ꓐꓰ ꓑ ꓕꓲ ꓗꓪ ꓐꓰ ꓕꓱ ꓡꓱ ꓜꓲꓼ ꓦꓲ ꓕꓱ ꓟ ꓠꓯꓸꓼ ꓗꓪ ꓜꓲꓼ ꓐ ꓡ ꓟ ꓠꓬ ꓠꓴ ꓑꓶꓸ ꓓꓴ ꓥ꓿ ꓕꓲ ꓠꓬ ꓜꓲꓼ ꓡꓯꓽ ꓘꓳˍ ꓥ ꓟꓲ ꓵ ꓠꓱꓽ ꓕꓲ ꓘꓶꓽ ꓟꓽ ꓐꓯ ꓢꓲ ꓡꓲ ꓐꓰ ꓠꓵ ꓠꓲꓹ ꓗꓪ ꓐꓰ ꓠꓲꓹ ꓠꓵ ꓡꓯꓽ ꓘꓳ ꓐ ꓡ ꓟ ꓠꓴ ꓠꓵ ꓠꓲꓹ ꓥꓪ ꓠꓴꓽ ꓑꓯꓹ ꓟꓶˍ ꓑꓶꓸ ꓑꓶꓸ ꓓꓴ ꓞꓲ ꓪꓴꓽ ꓢꓲ ꓣꓳ ꓢꓴ ꓮꓽ ꓙꓵ ꓒꓵꓽ ꓡꓯꓽ ꓘꓳ ꓢꓲ ꓕꓲ ꓠꓲ ꓢꓲ ꓡꓲ ꓐꓰ ꓜꓲꓼ ꓡꓯꓽ ꓘꓳ ꓐ ꓡ ꓟ ꓥꓳ꓿ ꓠꓬꓲꓸ ꓟꓲ ꓖꓳ ꓟ ꓔꓯ ꓟꓽ ꓟꓲ ꓡꓰ ꓠꓹ ꓟ ꓟꓲꓽ ꓙ ꓢꓴ ꓡꓯꓼ ꓒꓯꓹ ꓗꓪ ꓔꓯꓹ ꓔ ꓟ ꓠꓴ ꓠꓲꓹ ꓘꓶꓽ ꓫꓵꓽ ꓬꓰ ꓔ ꓟ ꓑ ꓑ ꓠꓬ ꓠꓴ ꓖꓳ ꓓꓱ ꓥꓪ ꓠꓴꓽ ꓐꓱ ꓶ ꓮ ꓡꓲ ꓛꓲ ꓫꓸ ꓙꓵ ꓗꓷ ꓟ ꓐꓰ ꓡꓴ ꓗꓶꓸ ꓠꓬ ꓥꓪ ꓠꓴꓽ ꓐꓱ ꓶ ꓢꓯꓼ ꓟꓬ ꓮ ꓡꓲ ꓞꓷꓹ ꓗꓷ ꓟ ꓕꓱ ꓟ ꓔꓯ ꓚꓵꓸ ꓟꓶ ꓢꓲ ꓠꓲ ꓫꓸ ꓟꓳ ꓠꓲꓹ ꓑꓶꓸ ꓓꓴ ꓜꓽ ꓠꓹ ꓟ ꓚꓲꓸ ꓛꓬ ꓠꓬ ꓚꓲꓸ ꓛꓬ ꓶꓽ ꓟꓽ ꓥ꓿ ꓢꓲ ꓒꓽ ꓬꓰ-ꓢꓴ ꓬꓲ ꓫꓵꓽ ꓗꓪ ꓐꓰ ꓬꓲ ꓧꓪꓽ ꓗꓪ ꓐꓰ ꓪꓴꓻ ꓔ ꓠꓬꓲ ꓠꓬꓲꓸ ꓟꓲ ꓖꓳ ꓑꓳꓸ ꓮ ꓕꓯꓽ ꓗ ꓑꓳꓸ ꓥ ꓟꓲ ꓬꓰ-ꓢꓴ ꓔꓯ ꓟꓽ ꓡꓰ ꓥꓳ꓾ ꓬꓰ-ꓢꓴ ꓶꓽ ꓡꓰ ꓥꓳ ꓐꓯˍ ꓟ ꓔꓯ ꓚꓵꓸ ꓔ ꓢꓲ ꓣꓳ ꓤ ꓣꓳ ꓓꓴ ꓢꓳ ꓒꓬꓱꓼ ꓡ ꓝꓲ꓿ ꓗꓳꓸ ꓡ ꓟ ꓗꓪ ꓠꓴ ꓠꓲꓹ ꓡꓶꓽ ꓔꓯ ꓜꓯꓻ ꓟꓽ ꓜꓳꓽ ꓡꓰˍ ꓟ ꓕꓲ ꓧꓶꓽ ꓡꓶꓽ ꓧꓶꓽ ꓐꓯ ꓐꓯ ꓟꓵ ꓐꓯ ꓟꓽ ꓟꓵ ꓬꓲ ꓫꓵꓽ ꓬꓲ ꓙꓲꓽ ꓓꓵꓽ ꓙ ꓥꓳꓽ ꓛ ꓗꓷ ꓟ ꓝꓴꓲ ꓮꓽ ꓙꓵ ꓔꓯˍ ꓟꓲ ꓐꓹ ꓐꓳ ꓡꓯꓼ ꓫꓵ ꓧꓪꓸ ꓛꓲ ꓡ ꓝꓲ꓾ ꓡꓯꓼ ꓫꓵ ꓟꓲ ꓓꓳ ꓩꓴ ꓡꓯ꓿ ꓖꓳ ꓡꓱ ꓢꓲ ꓠꓴ ꓔꓯ ꓠꓲꓹ ꓠꓵˍ ꓟ ꓗꓪ ꓕꓶꓻ ꓕꓶꓻ ꓡꓰ ꓠꓲꓹ ꓠꓵ ꓢꓲ ꓥꓪ ꓠꓴꓽ ꓥ ꓟꓲ ꓠꓴ ꓕꓶꓻ ꓪ ꓠꓴ ꓙꓳˍ ꓠꓴ ꓐꓯ ꓘꓶꓽ ꓐꓯˍ ꓟ ꓡꓰ ꓐꓰ ꓠ ꓡꓳꓹ ꓒꓵꓽ ꓛꓳ ꓢꓲ ꓠꓴ ꓟꓽ ꓔꓯ ꓟꓽ ꓝꓴꓲ ꓡꓯꓽ ꓘꓳ ꓔ ꓑꓳꓸ ꓟꓴꓽ ꓗꓪ ꓟꓽ ꓛꓲ ꓔ ꓑꓳꓸ ꓥꓪ ꓠꓴꓽ ꓠꓴ ꓠꓯꓸꓼ ꓗꓪ ꓓꓰꓽ ꓡꓱꓼ ꓔꓬ ꓐ ꓡ ꓝꓲ꓿ ꓠꓴ ꓔꓯ ꓫꓸ ꓟꓴ ꓣꓳ ꓤ ꓣꓳ ꓓꓳ ꓢꓴ ꓠꓬ ꓑ ꓑ ꓠꓬ ꓢꓲ ꓒꓽ ꓬꓲ ꓖꓳ ꓓꓱ ꓔꓯ ꓔꓯ ꓔ ꓥꓳ꓿ ꓡꓴ ꓗꓶꓸ ꓠꓬ ꓬꓲ ꓫꓵꓽ ꓧꓳꓹ ꓗꓷ ꓟ ꓥꓪ ꓐꓱ ꓶ ꓥꓳ ꓐꓰ ꓚꓵꓸ ꓔ ꓢꓲ ꓠꓲ ꓣꓳ ꓤ ꓣꓳ ꓓꓳ ꓐ ꓡ ꓝꓲ꓿ ꓐꓹ ꓐꓳ ꓠꓴ ꓔꓯ ꓫꓸ ꓟꓴ ꓢꓲ ꓒꓽ ꓘꓶꓽ ꓫꓵꓽ ꓑꓶꓸ ꓖꓶ ꓤ ꓡꓯꓽ ꓘꓳ ꓠꓹ ꓟ ꓬꓰ-ꓢꓴ ꓟꓲ ꓗꓪ ꓐꓰ ꓓꓰꓽˍ ꓥꓳ꓿ ꓕꓱ ꓡꓱ ꓒꓬꓱꓼ ꓡ ꓝꓲ꓿